ꓠꓬꓲꓸ ꓠꓬꓲ ꓶꓻ ꓠꓹ ꓟ ꓢꓲ ꓫꓬ ꓕꓳ ꓶ ꓢꓲ ꓠꓬ ꓬꓳ-ꓦ ꓕꓳ ꓶ 6 ꓕꓱ 35 ꓞꓲ ꓗꓪ ꓐꓰ 40 ꓞꓲ ꓗꓪ ꓛꓲ ꓥ ꓡꓳ꓿ ꓠꓬꓲꓸ ꓠꓬꓲ ꓟ ꓢꓲ ꓫꓬ ꓕꓳ ꓶ ꓞꓲ ꓗꓪ ꓠꓬ ꓬꓰ-ꓢꓴ ꓡꓰ ꓬꓲ ꓪꓽ ꓔꓯ ꓥꓪ ꓠꓬ ꓢꓯꓼ ꓟꓬ ꓑ ꓑ ꓥꓳ꓿ ꓥꓪ ꓔꓯ ꓡ ꓢꓴ ꓠꓬ ꓟꓽ ꓦꓬꓼ ꓟꓶ ꓡ꓿ ꓥꓪ ꓔꓯ ꓙꓵꓻ ꓢꓴˍ ꓟꓲ ꓕꓲ ꓞꓲꓼ ꓟꓽ ꓢꓲꓼ ꓡ ꓐꓰ ꓐꓯ ꓔ ꓡꓳ꓿ ꓬꓰ-ꓢꓴ ꓡꓰ ꓣꓳ ꓤ ꓔꓬ ꓟ ꓤ ꓫꓵ ꓚꓱꓹ ꓐꓯˍ ꓟ ꓟꓽ ꓥ꓿ ꓖꓳ ꓟ ꓗꓪ ꓐꓰ ꓬꓰ-ꓢꓴ ꓡꓰ ꓬꓳ-ꓦ ꓕꓲ ꓒꓳꓹ ꓐꓲ ꓶ ꓟꓴ ꓢꓲꓼˍ ꓟ ꓚꓱꓹ ꓔꓯ ꓐꓯˍ ꓟ ꓥꓳ꓿ ꓣꓳ ꓚꓲ ꓛꓬ ꓠꓽ ꓠꓬꓲ ꓓꓴ ꓬꓲ ꓡꓯ ꓣꓳ ꓠꓬ ꓫꓵꓽ ꓐꓶ ꓓꓴ ꓟꓴ ꓢꓲꓼˍ ꓡ꓾ ꓒꓳꓹ ꓫꓵ ꓐꓶ ꓓꓴ ꓥ ꓡ꓾ ꓠꓲꓹ ꓠꓴ ꓢꓴ ꓚꓳ ꓒꓯꓹ ꓐꓶ ꓓꓴ ꓥ ꓡ꓾ ꓟꓽ ꓥ ꓠꓬ ꓣꓳ ꓕꓲ ꓦꓲ ꓡ ꓞꓳ ꓐꓶ ꓓꓴ ꓥ ꓡ꓾ ꓣꓳ ꓟꓲ ꓠꓲꓹ ꓡ ꓞꓳ ꓠꓬ ꓕꓱ ꓡꓱ ꓫꓵ ꓟꓴ ꓢꓲꓼˍ ꓟ ꓚꓱꓹ ꓮꓽ ꓟꓬ ꓙꓳˍ ꓟ ꓥꓳ꓿ ꓕꓱ ꓟ ꓔꓯ ꓣꓳ ꓪ ꓟꓶ ꓠꓬ ꓠꓲꓹ ꓘꓪ ꓫꓵ ꓓꓴ ꓙꓳˍ ꓡꓳ꓿ ꓖꓳ ꓡꓱ ꓥ ꓟꓲ ꓣꓳ ꓠꓯꓸꓼ ꓗꓪ ꓮꓽ ꓟꓬ ꓠꓲꓹ ꓠꓴ ꓢꓴ ꓔꓬ ꓥ ꓟꓲ ꓒꓳꓹ ꓫꓵ ꓮꓽ ꓟꓬ ꓙꓳ ꓥ ꓟꓲ ꓣꓳ ꓚꓵ ꓚꓵ ꓟꓴ ꓢꓲꓼ ꓓꓴ ꓥꓳ ꓡꓳꓸ ꓓꓴ ꓔꓯ ꓠꓬ ꓪꓴ-ꓢ ꓡꓰ ꓖꓶˍ ꓟ ꓥꓳ꓿ ꓣꓳ ꓖꓳ ꓓꓱ ꓔꓬ ꓟ ꓢ ꓟ ꓠꓻ ꓓꓴ ꓒꓬꓽ ꓓꓴ ꓓꓳ ꓜꓲ ꓕꓯ ꓠꓯ ꓞꓲ ꓟꓸ ꓒ ꓠꓯ ꓞꓲ ꓟꓸ ꓟ ꓠꓯꓸꓼ ꓗꓪ ꓙꓰ ꓢꓲ ꓠꓯ ꓞꓲ ꓫꓬꓻ ꓔ ꓟ ꓥꓳ꓿ ꓕꓱ ꓟ ꓠꓬ ꓬꓲ ꓪꓽ ꓠꓯꓸꓼ ꓗꓪ ꓙꓰ ꓠꓬ ꓠꓻ ꓫꓬꓻ ꓕ ꓡꓰ ꓟ ꓥꓳ ꓐꓰ ꓙꓵꓻ ꓢꓲ ꓙꓰˍ ꓟ ꓥꓳ꓿ ꓕꓱ ꓟ ꓡꓰ ꓐꓰ ꓣꓳ ꓔꓱꓹ ꓔꓱꓹꓼ ꓐꓰ ꓪꓴ-ꓢ ꓔꓯ ꓡꓰ ꓙꓵꓻ ꓠꓬ ꓕꓲ ꓞꓲꓼ ꓟꓽ ꓢꓲꓼ ꓐꓰ ꓠꓬꓲꓸ ꓠꓬꓲ ꓟ ꓢꓲ ꓫꓬ ꓕꓳ ꓶ ꓞꓲ ꓗꓪ ꓐꓰ ꓔꓱꓹ ꓕ ꓖꓶ ꓡ ꓥꓳ꓿